ꓮꓽ ꓙꓵ ꓢꓴ ꓔꓯ ꓧꓪꓹ ꓧꓪ ꓐꓰ ꓕꓱ ꓗꓪ ꓚꓳ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓐꓰ ꓢꓯꓼ ꓖꓶ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓟ ꓐꓰ ꓕꓲ ꓡꓰ ꓑ ꓕꓲ ꓗꓪ ꓔꓬ ꓢꓴ ꓶꓼ ꓤ ꓗꓪ ꓔꓬ ꓢꓴ ꓮꓽ ꓙꓵ ꓐꓱ ꓶ ꓪꓴ-ꓢ ꓐꓯ ꓘꓶꓽ ꓗꓪ ꓐꓰ ꓦ ꓜꓽ ꓓꓴ ꓬꓰ ꓠꓹ ꓟ ꓠꓬ ꓟꓳ-ꓫꓲ ꓡꓰ ꓐꓰ ꓗꓹ ꓢꓴ ꓬꓰ-ꓢꓴ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓙꓵꓽ ꓗ ꓐꓯ ꓟ 18 ꓕꓱ 15 ꓝꓲ ꓗꓪ ꓕꓱ ꓡꓱ ꓐꓳ ꓔ ꓡꓳ꓿ ꓙꓵꓽ ꓗ ꓐꓯ ꓟ 18 ꓕꓱ 15 ꓝꓲ ꓗꓪ ꓬꓰ-ꓧꓳ-ꓧꓪ ꓪꓴ-ꓢ ꓡꓰ ꓠꓳ-ꓪ ꓬꓲꓼ ꓠꓬꓲ ꓐꓴ ꓗꓪ ꓐꓰ ꓥꓪ ꓡꓰ ꓐꓰ ꓟꓷꓽ ꓠꓷꓹ ꓝꓸ ꓒ ꓕꓲ ꓣꓳ ꓓꓳ ꓡ ꓝꓲˍ ꓥꓳ꓿ ꓠꓳ-ꓪ ꓠꓬ ꓬꓲ ꓔꓯ ꓠ ꓠꓹ ꓠ ꓗꓹ ꓡꓳ ꓐꓯˍ ꓡꓳ꓿ ꓟꓳ-ꓫꓲ ꓡꓰ ꓐꓯˍ ꓟ ꓠꓬ ꓪꓴ-ꓢ ꓡꓰ ꓕꓱ ꓡꓱ ꓐꓯˍ ꓡꓳ꓿ ꓬꓲꓼ ꓤ ꓠꓬꓲ ꓤ ꓗꓳ ꓡꓳ ꓗꓪ ꓐꓰ ꓥꓪ ꓡꓰ ꓐꓰ ꓗꓹ ꓫꓵꓽ ꓟꓷꓽ ꓠꓷꓹ ꓝꓸ ꓢꓴ ꓕꓲ ꓣꓳ ꓓꓳ ꓡ ꓥ꓿ ꓖꓳ ꓡꓱ ꓠꓬꓲ ꓠꓳ-ꓪ ꓬꓲ ꓔꓯ ꓠ ꓠꓹ ꓐꓰ ꓕꓱ ꓡꓱ ꓟꓸ ꓔ ꓐꓴ꓿ ꓖꓳ ꓠꓬꓲ ꓬꓰ-ꓢꓴ ꓠꓬ ꓟꓳ-ꓫꓲ ꓡꓰ ꓐꓰ ꓗꓹ ꓢꓴ ꓟꓷꓽ ꓠꓷꓹ ꓝꓸ ꓢꓴ ꓕꓲ ꓣꓳ ꓥ ꓪ ꓐꓰ ꓢꓷ ꓪ ꓓꓻ ꓡꓳ꓿ ꓟꓳ-ꓫꓲ ꓡꓰ ꓐꓰ ꓗꓹ ꓢꓴ ꓬꓰ-ꓢꓴ ꓐꓯ ꓢꓲ ꓠꓲ ꓙꓻ ꓡꓯꓽ ꓘꓳ ꓙꓰˍ ꓥꓳ꓿ ꓮꓽ ꓢꓳ ꓣꓳ ꓟꓴꓽ ꓖꓪ ꓖꓪ ꓗꓷ ꓟ ꓡꓰ ꓐꓰ ꓬꓲ-ꓙꓲ ꓟꓵꓽ ꓗꓪ ꓚꓳ ꓑꓸ ꓬꓰ ꓔꓬ ꓢꓴ ꓔꓯ ꓟꓳ-ꓫꓲ ꓙꓳˍ ꓙꓰ ꓙꓳˍ ꓬꓲ-ꓙꓲ ꓟꓵꓽ ꓗꓪ ꓙꓰ ꓢꓲ ꓥꓪ ꓑ ꓫꓬꓼ ꓐꓴ ꓔꓯ ꓧꓳꓽ ꓓꓯ ꓡꓯ ꓐꓯˍ ꓟ ꓟꓴꓽ ꓖꓪ ꓕꓱ ꓕꓲ ꓚꓱꓹ ꓟ ꓥ ꓟꓲ ꓕꓱ ꓗꓪ ꓪꓽ ꓡꓰ ꓓꓴ ꓟ ꓥ ꓪ꓿ ꓕꓱ ꓗꓪ ꓡꓳꓸ ꓠꓬ ꓕꓯ ꓟꓳ-ꓫꓲ ꓠꓬ ꓬꓰ-ꓢꓴ ꓔꓯ ꓬꓲ ꓶꓻ ꓥꓳꓽ ꓟ ꓦ ꓠꓯ ꓠꓯ ꓟ ꓬꓲ ꓶꓻ ꓥꓳꓽ ꓟ ꓠꓬ ꓟꓳ-ꓫꓲ ꓠꓬ ꓬꓰ-ꓢꓴ ꓶꓻ ꓥꓳꓽ ꓥ ꓡꓳ꓿ ꓬꓲ-ꓙꓲ ꓟꓵꓽ ꓠꓬ ꓟꓲ ꓠꓯ ꓥ ꓡꓳ꓿ ꓝꓮꓲ ꓠꓬ ꓩ-ꓣꓳ ꓪ ꓔꓲ ꓠꓬ ꓠꓲꓽ ꓪ ꓔꓲ ꓥ ꓡꓳ꓿ ꓬꓲ-ꓢꓷ-ꓡꓰ ꓐꓴ ꓠꓬ ꓘꓴ ꓜꓲ ꓞꓳ ꓐꓴ ꓥ ꓡꓳ꓿ ꓕꓱ ꓡꓱ ꓔꓯ ꓟꓯꓼ ꓕꓱ ꓡꓱ ꓔꓯ ꓠꓸ ꓓꓴ ꓟ ꓥ ꓪ꓿ ꓟ ꓠ ꓑ ꓑ ꓠꓬ ꓪꓴ-ꓢ ꓐꓯ ꓘꓶꓽ ꓥ ꓡꓳ꓿ ꓟꓴ ꓗꓴꓸ ꓬꓲꓻ ꓘꓴ ꓠꓬ ꓟꓴꓽ ꓗꓪ ꓝꓲ ꓓꓴ ꓥ ꓡꓳ꓿ ꓠꓲ ꓐꓳꓽ ꓪꓽ ꓚꓲ ꓠꓬ ꓮꓽ ꓛꓬ ꓪꓽ ꓚꓲ ꓥ ꓡꓳ꓿ ꓘꓷ-ꓠ ꓟꓵꓽ ꓠꓬ ꓟꓴꓽ ꓗꓪ ꓫꓵꓽ ꓟꓲ ꓠꓯ ꓫꓵꓽ ꓘꓴ ꓜꓲ ꓞꓳ ꓦꓬꓼ ꓠꓬꓲ ꓗꓪ ꓠꓬ ꓕꓱ ꓡꓱ ꓔ ꓓꓴ ꓟ ꓥ ꓪ꓿ ꓖꓳ ꓠꓬꓲ ꓟꓳ-ꓫꓲ ꓡꓰ ꓐꓰ ꓗꓹ ꓢꓴ ꓬꓰ-ꓢꓴ ꓕꓱ ꓕꓲ ꓣꓳ ꓔꓯ ꓔꓯ ꓠꓬ ꓕꓯ ꓬꓲ ꓪꓴꓸ ꓕꓲ ꓘꓶꓽ ꓗꓪ ꓕꓱ ꓡꓱ ꓥꓳ꓿ ꓟꓳ-ꓫꓲ ꓔꓯ ꓪꓴ-ꓢ ꓡꓰ ꓬꓲ-ꓙꓲ ꓟꓵꓽ ꓗꓪ ꓝꓲ ꓩꓴ ꓗꓷꓳ꓿ ꓓꓳ ꓙꓰ 3 ꓕꓱ 7 ꓝꓲꓸ 10 ꓝꓲꓸ ꓗꓪ ꓐꓳ ꓔ ꓡꓳ꓿ ꓓꓳ ꓙꓰ ꓕꓳ ꓶ 3 ꓕꓱ 7 ꓝꓲꓸ 10 ꓝꓲꓸ ꓠꓯꓸꓼ ꓗꓪ ꓢꓲ ꓑꓳ ꓗꓪ ꓐꓰ ꓮꓸ ꓔꓳꓸ ꓐꓬ ꓡ ꓢꓲ ꓪꓴ-ꓢ ꓡꓰ ꓟꓳ-ꓫꓲ ꓔꓯ ꓬꓲ-ꓙꓲ ꓟꓵꓽ ꓗꓪ ꓙꓰ꓾ ꓥꓪ ꓑ ꓫꓬꓼ ꓐꓴ ꓔꓯ ꓧꓳꓽ ꓓꓳ ꓡꓯ꓿ ꓩ-ꓣꓳ ꓚꓳ ꓑꓸ ꓬꓰ ꓔꓬ ꓟ 430 ꓘꓳꓼ ꓖꓼ ꓡꓯꓼ ꓖꓼ ꓙꓵ ꓫꓸ ꓙꓵ ꓗꓷ ꓟ ꓥꓪ ꓑ ꓫꓬꓼ ꓐꓴ ꓔꓯ ꓚꓬꓴ ꓠꓹ ꓟ ꓐꓱ ꓠꓴ ꓔꓯ ꓝꓲ ꓩ ꓥꓳ ꓐꓰ ꓕꓱ ꓡꓱ ꓐꓯ ꓖꓶ ꓪ꓿ ꓖꓳ ꓡꓱ ꓐꓯ ꓢꓲ ꓠꓲ ꓟꓳ-ꓫꓲ ꓠꓬ ꓬꓲ-ꓢꓷ-ꓡꓰ ꓡ ꓞꓳ ꓔꓯ ꓚꓬꓴ ꓠꓹ ꓟ ꓐꓱ ꓪꓴ-ꓢ ꓝꓲˍ ꓟ ꓔꓯ ꓠ ꓡꓳꓹ ꓢꓲ ꓠꓲ ꓡ ꓓꓴ ꓟ ꓬꓰ-ꓢꓴ ꓡ ꓟ ꓠꓬ ꓡꓴꓽ ꓘꓹ 2 ꓕꓱ 11 ꓝꓲꓸ ꓗꓪ ꓠꓬꓲꓸ ꓠꓬꓲ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔꓺꓳ꓿ ꓬꓲ ꓠꓬ ꓠꓴ ꓪꓽ ꓔꓯ ꓚꓬꓴ ꓙ ꓢꓴ ꓥ ꓡꓳ꓿ ꓖꓳ ꓡꓱ ꓠꓬꓲ ꓠꓴ ꓪꓽ ꓙꓰ ꓢꓲ ꓬꓲ ꓔꓯ ꓪꓴꓸ ꓓꓵ ꓕꓱ ꓬꓰ ꓡꓳ ꓕꓴ ꓗꓪ ꓫꓵꓸ ꓔ ꓟ ꓞꓳ ꓫꓵꓽ ꓤ ꓖꓳ ꓟ ꓠꓬ ꓠꓴ ꓪꓽ ꓐꓱ ꓶ ꓚꓬꓴ ꓢꓲ ꓒꓽ ꓥꓳ ꓐꓰ ꓬꓰ-ꓢꓴ ꓔꓯ ꓠꓬ ꓪꓴ-ꓢ ꓡꓰ ꓟꓲ ꓠꓯ ꓞꓳ ꓤ ꓗꓳ ꓡꓳ ꓗꓪ ꓝꓲ ꓩꓴ ꓡ꓿ ꓬꓲ-ꓙꓲ ꓟꓵꓽ ꓗꓪ ꓠꓬ ꓪꓴ-ꓢ ꓡꓰ ꓟꓳ-ꓫꓲ ꓔꓯ ꓚꓬꓴ ꓠꓹ ꓟ ꓐꓱ ꓶ ꓬꓲ-ꓙꓲ ꓗꓴꓷꓼ ꓗꓪ ꓝꓲ ꓩꓴ ꓗꓷ꓿ ꓕꓱ ꓡꓱ ꓗꓷ ꓡꓰ ꓟ ꓗꓪ ꓬꓰ-ꓢꓴ ꓥ ꓟꓲ ꓮ ꓣꓳ ꓡꓳꓸ ꓒ ꓔꓯ ꓟꓴꓽ ꓗꓪ ꓝꓲ ꓓꓴ ꓡꓱ ꓐꓯ ꓖꓶˍ ꓟ ꓠꓬ ꓠꓴ ꓪꓽ ꓐꓱ ꓶ ꓚꓬꓴ ꓙ ꓢꓴ ꓚꓬꓴ ꓢꓲ ꓒꓽ ꓕꓲ ꓣꓳ ꓝꓲ ꓩꓴ ꓡꓳ ꓟ ꓳꓸ ꓟ ꓢꓷꓸ ꓡꓰ ꓓꓴ ꓠꓯ ꓡꓳ ꓕꓴ ꓗꓪ ꓫꓵꓸ ꓔ ꓟ ꓞꓳ ꓫꓵꓽ ꓤ ꓟꓶ ꓛ ꓡꓰ ꓕꓱ ꓢꓲ ꓫꓵꓸ ꓔ ꓟ ꓕꓱ ꓕꓲ ꓣꓳ ꓟ ꓠꓬ ꓠꓴ ꓪꓽ ꓐꓱ ꓶ ꓚꓬꓴ ꓢꓲ ꓒꓽ ꓥꓳ꓿ ꓠꓴ ꓪꓽ ꓬꓲ ꓔꓯ ꓠꓬꓲ ꓠꓹ ꓪꓴꓸ ꓓꓵ ꓕꓵꓼ ꓬꓰ ꓦ ꓐꓰ ꓮ ꓣꓳ ꓡꓳꓸ ꓢꓴ ꓔꓯ ꓬꓴ-ꓓ ꓡꓰ ꓛꓲ ꓗꓪ ꓔꓬ ꓢꓴ ꓔꓯ ꓕꓱ ꓡꓱ ꓐꓯ ꓖꓶˍ ꓕꓯ ꓟꓴꓽ ꓗꓪ ꓝꓲ ꓓꓴ ꓐꓴ ꓠꓬ ꓮꓽ ꓘꓶꓹ ꓗꓹ ꓛꓲ ꓢꓲ ꓠꓲ ꓟꓴꓽ ꓡꓳꓹ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓟꓴꓽ ꓗꓪ ꓝꓲ ꓓꓴ ꓐꓴ ꓮꓸ ꓓꓲꓽ ꓗꓹ ꓛꓲ ꓠꓽ ꓟꓴꓽ ꓖꓪ ꓖꓪ ꓢꓲ ꓠꓲ ꓡꓽ ꓣꓳ ꓙꓳ꓿ ꓖꓳ ꓕꓯ ꓮ ꓣꓳ ꓡꓳꓸ ꓒ ꓐꓴ ꓥ ꓟꓲ ꓗꓹ ꓛꓲ ꓢꓲ ꓠꓲ ꓚꓵ ꓚꓵ ꓙꓰ ꓠꓬꓲ ꓠꓬ ꓬꓳ-ꓢꓷˍ ꓐꓰ ꓟ-ꓡꓲˍ ꓐꓰ ꓢꓳ ꓫꓵꓽ ꓤ ꓔꓯ ꓟꓳꓻ ꓗꓸ ꓠꓬꓲ ꓬꓲ ꓪꓽ ꓘꓶꓸ ꓗꓹ ꓛꓲ ꓢꓲ ꓠꓲ ꓡꓽ ꓡ ꓕꓯ ꓪꓴ-ꓢ ꓔꓯ ꓟꓬꓱ ꓓꓳꓽ ꓖꓶˍ ꓡꓳ ꓐꓰ ꓢꓷ ꓪꓽ ꓓꓻˍ ꓡꓳ꓿ ꓠꓬꓲ ꓘꓶꓻ ꓕꓲ ꓘꓶ ꓟꓳ-ꓫꓲ ꓠꓬ ꓩ-ꓣꓳ ꓟꓲꓽ ꓙꓬ ꓗꓪ ꓓꓵꓽ ꓙ ꓟꓶ ꓓꓴ ꓢꓷꓸ ꓡꓰ ꓓꓴ ꓬꓲ ꓫꓵꓽ ꓬꓲ ꓙꓵꓽ ꓬꓰˍ ꓡꓳ꓿ ꓕꓱ ꓟ ꓠꓬ ꓓꓳ ꓙꓰ 7 ꓕꓱ ꓗꓪ ꓐꓰ 14 ꓕꓱ ꓗꓪ ꓛꓲ ꓟꓳ-ꓫꓲ ꓡꓰ ꓬꓲ-ꓙꓲ ꓟꓵꓽ ꓗꓪ ꓙꓰ ꓢꓲ ꓠꓲ ꓙꓽ ꓥꓳꓽ ꓩꓴ ꓑꓶꓸ ꓡ ꓝꓲˍ ꓟ ꓬꓲꓻ ꓙꓬ ꓔꓯ ꓫꓵꓽ ꓒꓬꓱꓼ ꓡ ꓝꓲˍ ꓟ ꓪꓴꓸ ꓑꓸ ꓖꓪ ꓡ ꓝꓲˍ ꓟ ꓧꓶꓻ ꓖꓪ ꓡ ꓝꓲˍ ꓟ ꓟꓯꓸ ꓜꓲꓽ ꓖꓪ ꓡ ꓝꓲˍ ꓟ ꓠꓯ ꓞꓲꓹ ꓠꓯ ꓕꓳꓽ ꓗꓷ ꓡꓰ ꓝꓲˍ ꓟ ꓠꓻ ꓛꓴꓽ ꓓꓰꓽ ꓡ ꓝꓲˍ ꓟ ꓪꓽ ꓢꓶꓽ ꓞꓰꓻ ꓡ ꓝꓲˍ ꓟ ꓚꓬ ꓒꓴ ꓜꓴ ꓓꓽ ꓟ ꓓꓳ ꓡ ꓝꓲˍ ꓟ ꓬꓲ ꓫꓵꓽ ꓬꓲ ꓙꓵꓽ ꓩ-ꓣꓳ ꓔꓯ ꓕꓱ ꓡꓱ ꓔꓳꓹ ꓡꓯꓽ ꓘꓳˍ ꓟ ꓩ-ꓣꓳ ꓠꓲꓽ ꓒ ꓐꓴ ꓥ ꓟꓲ ꓡꓯꓼ ꓫꓵ ꓔꓳꓹ ꓡꓯꓽ ꓘꓳ꓿ ꓩ-ꓣꓳ ꓠꓲꓽ ꓒ ꓐꓴˍ ꓟꓲ ꓟꓽ ꓐ ꓡꓳꓹ ꓫꓵꓽ ꓟꓽ ꓥ ꓐ ꓡ ꓥ꓿ ꓬꓲꓻ ꓙꓬ ꓫꓵꓽ ꓖꓶ ꓪꓽ ꓒꓬꓱꓼ ꓡ ꓝꓲ ꓗꓪ ꓥꓳ꓿ ꓙꓽ ꓥꓳꓽ ꓩꓴ ꓖꓶ ꓬꓲ ꓪꓽ ꓑꓶꓸ ꓡ ꓝꓲ ꓗꓪ ꓥꓳ꓿ ꓕꓱ ꓡꓱ ꓕꓲ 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 ꓔꓳꓹ ꓡꓯꓽ ꓘꓳˍ ꓥ ꓟꓲ ꓙꓽ ꓥꓳꓽ ꓠꓽ ꓩꓴ ꓠꓽ ꓒꓬꓱꓼ ꓡ ꓖꓶ ꓠꓲ ꓬꓲ ꓟꓶ ꓮꓽ ꓙꓳ ꓛꓲꓽ ꓕꓽ ꓬꓲ ꓪꓽ ꓙꓽ ꓥꓳꓽ ꓟ ꓗꓪ ꓒꓲꓼ ꓬꓰ ꓡꓰ ꓟꓽ ꓢꓷ꓿ ꓟꓳ-ꓫꓲ ꓙꓽ ꓥꓳꓽ ꓟ ꓠꓲ ꓜꓽ ꓬꓰ ꓖꓴ ꓕꓱ ꓡꓱ ꓔ ꓓꓴ ꓟ ꓥꓳ꓿ ꓧꓪꓸ ꓠꓽ ꓧꓪꓸ ꓟꓽ ꓘꓴˍ ꓥ ꓟꓲ ꓑ ꓕꓲ ꓑ ꓕꓲ ꓗꓪ ꓠꓲ ꓬꓲ ꓖꓳ ꓡꓱ ꓒꓬꓱꓼ ꓓꓻˍ ꓟ ꓩ-ꓣꓳ ꓬꓲ ꓥ ꓟꓲ ꓬꓰ-ꓢꓴ ꓥ ꓟꓲ ꓕꓱ ꓡꓱ ꓔꓳꓸ ꓫꓬꓹ ꓐꓷ꓿ ꓬꓲ ꓫꓵꓽ ꓬꓲ ꓙꓵꓽ ꓓꓵꓽ ꓙ ꓟꓶ ꓓꓴ ꓢꓷꓸ ꓡꓰ ꓓꓴ ꓔꓳꓹ ꓟꓽ ꓓ ꓡ ꓥꓳ ꓐꓯ ꓠꓬ ꓙꓲ ꓝꓲˍ ꓪꓴꓻ ꓠꓲ ꓠꓽ ꓬꓲ ꓝꓲˍ ꓐꓯ ꓪ꓿ ꓪꓴꓸ ꓐꓯ ꓠꓽ ꓬꓲ ꓝꓲ ꓕꓲ ꓫꓵꓽ ꓗꓸ ꓠꓯꓸ ꓕꓲ ꓫꓵꓽ ꓞꓲ ꓫꓵꓽ ꓟꓽ ꓞꓲ ꓬꓲ ꓟꓶꓽ ꓗꓪ ꓥꓳ ꓐꓯ ꓠꓬ ꓜꓽ ꓪꓴꓽ ꓫꓵꓽˍ ꓟ ꓒꓬꓱꓼ ꓡꓳ ꓟ ꓥ꓿ ꓕꓱ ꓟ ꓠꓬ ꓟꓳ-ꓫꓲ ꓠꓬ ꓩ-ꓣꓳ ꓟꓲꓽ ꓙꓬ ꓗꓪ ꓪꓴ-ꓢ ꓗꓪ ꓐꓰ ꓪꓽ ꓠꓬꓲ ꓠꓬꓲˍ ꓡꓰ ꓬꓲ ꓔꓯ ꓔꓳꓹ ꓧꓪꓸ ꓡꓰ ꓟꓽ ꓓ ꓟ ꓓꓵꓽ ꓙ ꓟꓶ ꓓꓴ ꓢꓷꓸ ꓡꓰ ꓓꓴ ꓬꓰ ꓓꓴ ꓟ ꓥ ꓪ꓿ ꓬꓰ-ꓢꓴ ꓥ ꓟꓲ ꓡꓴꓽ ꓘꓹ 4 ꓕꓱ 40 ꓝꓲꓸ ꓗꓪ ꓟꓶꓼ ꓘꓶꓽ ꓔꓯ ꓢꓲ ꓛꓲ ꓬꓰ ꓕꓯ ꓠꓻ ꓢꓴ ꓮꓽ ꓙꓵ ꓠꓬ ꓬꓰ-ꓢꓴ ꓔꓬ ꓗꓪ ꓡ ꓢꓲ ꓠꓲ ꓕꓲ ꓟꓬ ꓕꓲ ꓘꓶꓽ ꓐꓯ ꓩꓴ ꓕꓯ ꓠꓻ ꓓꓴ ꓮꓽ ꓙꓵ ꓓꓻ ꓡꓰ ꓟꓬ ꓛꓱꓽ ꓠꓬꓲ ꓟꓳꓻ ꓡ ꓛꓲ ꓫꓳꓸ ꓙꓰ ꓠ ꓡ ꓡ-ꓢ-ꓣꓴ ꓡꓱꓼ ꓜꓴ ꓗꓪ ꓡꓲꓸ ꓠꓬꓲ ꓓꓯꓹ ꓟ ꓥ ꓟꓲ ꓢꓯꓸ ꓡ꓿ ꓕꓲ ꓫꓵꓽ ꓡꓰ ꓕꓲ ꓫꓵꓽ ꓗꓪ ꓠꓬ ꓬꓰ-ꓢꓴ ꓟꓲ ꓠꓯ ꓓꓰ ꓗꓪ ꓔꓬ ꓕꓯ ꓞꓳ ꓤ ꓡꓰ ꓓꓵꓽ ꓙ ꓟꓶ ꓟꓶ ꓔ ꓟ ꓮꓽ ꓙꓵ ꓗꓪ ꓬꓰ-ꓢꓴ ꓡꓰ ꓬꓲꓻ ꓙ ꓗꓷꓳ꓿ ꓬꓲꓻ ꓢꓲ ꓠꓲ ꓓꓵꓽ ꓙ ꓟꓶ ꓓꓴ ꓢꓷꓸ ꓡꓰ ꓓꓴ ꓩ-ꓣꓳ ꓟꓲꓽ ꓙꓬ ꓗꓪ ꓬꓰˍ ꓟ ꓡꓰ ꓐꓰ ꓢ-ꓓꓯ ꓪꓽ ꓠꓬꓲˍ ꓟ ꓢ-ꓓꓯ ꓞꓳ ꓚ ꓖꓶ-ꓡ-ꓢꓲ-ꓠꓲ ꓡꓱꓼ ꓜꓴ ꓐꓬꓽ ꓗꓪ ꓔꓬ ꓟ ꓡ ꓞꓳ ꓒ ꓔꓯ ꓥ ꓟꓲ ꓠꓲꓽ ꓠꓬꓲꓽ ꓔꓴ ꓟ ꓛꓲ ꓓꓵꓽ ꓞꓹ ꓟ ꓞꓳ ꓤ ꓔꓯ ꓥ ꓟꓲ ꓫꓬꓻ ꓡꓰ ꓝꓲꓳ꓿ ꓕꓱ ꓡꓱ ꓐꓰ ꓩ-ꓣꓳ ꓟꓲꓽ ꓙꓬ ꓬꓰˍ ꓟ ꓡꓰ ꓐꓰ ꓢ-ꓓꓯ ꓟꓲꓽ ꓙꓬ ꓗꓪ ꓬꓰ-ꓢꓴ ꓧꓪꓸ ꓡꓰꓳ꓿ ꓬꓰ-ꓢꓴ ꓠꓬ ꓓꓵꓽ ꓙ ꓟꓶ ꓟꓶ ꓬꓰ ꓗꓷ ꓪ ꓐꓯˍ ꓟ ꓠꓬꓲꓽ ꓘꓶꓽ ꓕꓱ ꓟ ꓥꓳ꓿ ꓟꓳ-ꓫꓲ ꓡꓰ ꓐꓰ ꓗꓹ ꓢꓴ ꓬꓰ-ꓢꓴ ꓔꓯ ꓟꓳꓻ ꓡꓳꓸ ꓠꓬ ꓕꓯ ꓟꓳ-ꓫꓲ ꓠꓬ ꓬꓲ-ꓢꓷ-ꓡꓰ ꓐꓴ ꓔꓯ ꓪꓴ-ꓢ ꓚꓱꓹ ꓟꓸ ꓖꓶˍ ꓡꓳ꓿ ꓓꓳ ꓙꓰ 20 ꓕꓱ 1 ꓝꓲꓸ ꓗꓪ ꓐꓰ 20 ꓝꓲꓸ ꓗꓪ ꓛꓲ ꓢꓲ-ꓠ ꓪꓽ ꓚꓲ ꓗꓪ ꓐꓰ ꓙꓵꓽ ꓗ 10 ꓚꓴꓽ ꓔꓯꓹ ꓡ ꓡꓳ꓿ 10 ꓚꓴꓽ ꓔꓯꓹ ꓡ ꓢꓲ ꓠꓲ ꓙꓵꓽ ꓗ 10 ꓚꓴꓽ ꓕꓱ ꓟ ꓠꓬ ꓢꓪꓸ ꓠꓬꓲ ꓢꓪꓸ ꓠꓬꓲ ꓐꓯ ꓡꓲꓽˍ ꓟ ꓙꓵꓽ ꓗ ꓟꓽ ꓥ꓿ ꓡꓳ ꓡꓳ ꓤ ꓗꓹ ꓫꓵ ꓥꓳ꓿ ꓥꓪ ꓕꓲ ꓣꓳ ꓟꓽ ꓥ ꓠꓬ ꓠꓱꓸ ꓐꓯ ꓠꓴ ꓪꓽ ꓢꓲ ꓙꓳ ꓟꓽ ꓓ꓿ ꓪꓴꓸ ꓟ ꓢ ꓢ ꓥꓳ꓿ ꓮꓸ ꓫꓵ ꓠꓲꓽ ꓤ ꓢꓲ ꓤ ꓔꓯ ꓪꓴꓸ ꓓꓵ ꓕꓱ ꓙꓳ ꓥ ꓡꓰ ꓔꓳꓸ ꓫꓵ ꓠꓲꓽ ꓐꓬꓱꓽ ꓢꓲ ꓐꓬꓱꓽ ꓜꓰꓻ ꓟꓽ ꓓ꓿ ꓖꓬ ꓜꓰꓻ ꓟꓲ ꓣꓳ ꓧꓶ ꓓꓴ ꓓꓰꓽ ꓥꓳ ꓡꓯ꓿ ꓮꓸ ꓫꓵ ꓜꓰꓻ ꓚꓳ ꓢ ꓢ ꓥꓳ ꓙꓵꓽ ꓗ ꓛꓳ ꓢ ꓟ ꓓꓰꓽ ꓥꓳ꓿ ꓮ ꓕꓯ ꓠꓬ ꓪꓴ-ꓢ ꓟꓲ ꓥꓪ ꓟꓲ ꓔꓯ ꓮꓽ ꓔꓳ ꓞꓷꓹ ꓟꓽ ꓓ꓿ ꓥꓪ ꓠꓬ ꓪꓴꓽˍ ꓟ ꓥ ꓡꓳ꓿ ꓖꓳ ꓡꓱ ꓠꓬꓲ ꓪꓴ-ꓢ ꓟꓲ ꓔꓯ ꓔꓳ ꓞꓷꓹ ꓟꓽ ꓓ ꓐꓯꓳ꓿ ꓕꓱ ꓟ ꓥ ꓟꓲ ꓮꓸ ꓫꓵ ꓔꓯ ꓞꓷꓹ ꓚꓳ ꓙꓵꓽ ꓗ ꓓꓴ ꓟ ꓠꓽ ꓛꓳ ꓢ ꓪꓴꓸ ꓫꓬ ꓕꓲ ꓔꓲ ꓖꓶ ꓥ꓿ ꓪꓴ-ꓢ ꓠꓲ ꓟꓽ ꓓ ꓟꓽ ꓢ ꓡꓲ ꓫꓬ ꓟꓽ ꓖꓶˍ ꓟ ꓠꓽ ꓦꓬꓼ ꓠꓬꓲ ꓗꓪ ꓬꓲ ꓜꓲ ꓠꓽ ꓠ ꓗꓹ ꓡꓳ꓿ ꓮ ꓟ ꓖꓶ ꓠꓽ ꓛꓲ ꓠꓯꓸ ꓖꓶ ꓮ ꓟ ꓖꓶ ꓡꓲ ꓫꓵ ꓟꓽ ꓥ꓿ ꓖꓳ ꓟ ꓗ ꓠꓯꓸ ꓢꓲ ꓗꓪ ꓠꓬꓲ ꓟ ꓠꓬ ꓪꓴ-ꓢ ꓕꓲ ꓛꓱꓽ ꓟ ꓞꓳ ꓤ ꓕꓲ ꓛꓱꓽ ꓟ ꓠꓬ ꓮꓽ ꓐꓽ ꓟ ꓔꓯ ꓒꓵꓽ ꓣꓳ ꓔꓯ ꓦꓵꓻ ꓢꓴ ꓔꓯ ꓒꓵꓽ ꓠ ꓔ ꓥꓳ ꓡꓯ ꓗꓷ ꓳ' ꓟ ꓫꓵ ꓡꓲ ꓫꓵ ꓟꓽ ꓥ ꓡꓯ꓿ ꓖꓳ ꓟ ꓕꓯꓽ ꓢꓲ ꓗꓪ ꓟꓽ ꓔꓱꓹ ꓟ ꓢꓷꓸ ꓙ ꓟꓳ ꓙ ꓢꓴ ꓬꓰ ꓟꓽ ꓓ꓿ ꓬꓹ ꓫꓵ ꓬꓰ ꓚꓳ ꓞꓳ ꓤ ꓢꓰꓼ ꓟꓽ ꓓ꓾ ꓦꓬꓼ ꓛꓳꓽ ꓧꓪ ꓟꓽ ꓓ꓾ ꓠꓲꓹ ꓖꓳꓼ ꓟꓽ ꓓ꓾ ꓦꓯꓸ ꓠꓲꓹ ꓙꓵꓽ ꓟꓽ ꓓ ꓕꓱ ꓡꓱ ꓟꓸ ꓔꓳ ꓡꓯꓼ ꓥ꓿ ꓕꓱ ꓕꓱ ꓠꓽ ꓙꓵꓽ ꓗ ꓕꓱ ꓕꓱ ꓠꓽ ꓢ ꓢ ꓡꓳ ꓡꓳ ꓤ ꓛꓳ ꓓꓴ ꓓꓰꓽ ꓥꓳ ꓡꓯ꓿ ꓠꓬꓲꓸ ꓟꓲ ꓣꓳ ꓘꓴ ꓜꓲ ꓞꓳ ꓖꓳ ꓟ ꓛꓳ ꓠꓬ ꓥꓳ ꓡꓯ꓿ ꓖꓳ ꓡꓱ ꓥ ꓟꓲ ꓟꓳ-ꓫꓲ ꓙꓵꓽ ꓗ ꓕꓱ ꓬꓲ ꓚꓬꓹ ꓟ ꓞꓲ ꓞꓲ ꓧꓶꓽ ꓓꓰꓽ ꓥ꓿ ꓖꓳ ꓡꓱ ꓥ ꓟꓲ ꓗꓸ ꓠꓯꓸ ꓢꓲ ꓢꓴ ꓕꓲ ꓜꓴꓻ ꓟ ꓠꓲ ꓒ-ꓡꓲ-ꓢꓲ ꓙꓵꓽ ꓗ ꓒ ꓢ-ꓓꓴ-ꓗꓷ ꓐꓴ ꓕꓲ ꓜꓴꓻ ꓟ ꓠꓲ ꓒꓳꓹ ꓔꓴ ꓡ ꓢꓲ ꓠꓲ ꓬꓲ ꓟꓶꓽ ꓬꓲ ꓔꓴ ꓙꓵꓽ ꓗ ꓛꓳ ꓚꓱꓽ ꓟ ꓐꓯ ꓡꓰ ꓐꓯ ꓖꓴ ꓟꓽ ꓓ ꓫꓬꓹ ꓩꓴ ꓡ ꓟ ꓑꓶꓸ ꓓꓴ ꓙꓵꓽ ꓗ ꓠꓬ ꓣꓱꓽ ꓟ ꓬꓯꓼ ꓐꓯ ꓖꓬ ꓓꓴ ꓟ ꓪꓴꓸ ꓗꓪ ꓚꓳꓸ ꓥꓳ꓿ ꓶꓻ ꓟꓽ ꓗ ꓫꓵ ꓣꓱꓽ ꓟ ꓬꓯꓼ ꓙꓵꓽ ꓗ ꓠꓬ ꓚꓬꓴ ꓟꓽ ꓐ ꓡ ꓐꓯˍ ꓟ ꓥ ꓟꓲ ꓕꓱ ꓟ ꓗꓪ ꓐꓰ ꓥ ꓡꓳ꓿ ꓖꓳ ꓡꓱ ꓥ ꓟꓲ ꓬꓲ ꓪꓴꓸ ꓡꓳ ꓒꓯꓹ ꓗꓪ ꓐꓳ ꓔ ꓟ ꓙꓵꓽ ꓗ ꓞꓲ ꓚꓳꓽ ꓟ ꓡ ꓠꓬꓲꓸ ꓟꓲ ꓙꓵꓻ ꓢꓴ ꓢꓲ ꓤ ꓐꓴˍ ꓟꓲ ꓮꓽ ꓙꓵ ꓛꓳ ꓔꓬ ꓓꓴ ꓟ ꓥ ꓪ꓿ ꓪꓴ-ꓢ ꓠꓬ ꓬꓲ ꓕꓲ ꓣꓳˍ ꓡꓰ ꓥꓳ꓿ ꓬꓲ ꓠꓲ ꓖꓶ ꓔ ꓟ ꓠꓬ ꓞꓲ ꓘꓶꓽˍ ꓕꓲ ꓥ ꓡꓳ꓿ ꓖꓳ ꓡꓱ ꓥ ꓟꓲ ꓬꓲ-ꓢꓷ-ꓡꓰ ꓞꓳ ꓪꓴꓽ ꓞꓳ ꓟ ꓐꓴ ꓠꓲ ꓫꓬꓹ ꓩꓴ ꓡ ꓟ ꓠꓬ ꓬꓲ ꓫꓵꓽ ꓬꓲ ꓙꓵꓽ ꓫꓬꓹ ꓩꓴ ꓡ ꓓꓴ ꓟ ꓑꓶꓸ ꓓꓴ ꓙꓵꓽ ꓗ ꓕꓱ ꓟ ꓔꓯ ꓠꓽ ꓩꓴ ꓡ ꓓꓴ ꓟ ꓬꓰ-ꓢꓴ ꓟꓲ ꓠꓯ ꓓꓰ ꓗꓪ ꓡ ꓕꓯ ꓬꓲ-ꓢꓷ-ꓡꓰ ꓐꓴ ꓞꓳ ꓪꓴꓽ ꓞꓳ ꓟ ꓐꓴ ꓠꓲ ꓫꓬꓹ ꓦ ꓓꓴ ꓛꓱꓽ ꓟ ꓔꓯ ꓠꓽ ꓩꓴ ꓫꓵꓽ ꓥ꓿ ꓪꓴ-ꓢ ꓡꓰ ꓕꓲ ꓞꓲꓼ ꓕꓲ ꓑ ꓢꓲ ꓠ ꓪꓽ ꓚꓲ ꓗꓪ ꓐꓰ ꓖꓶˍ ꓟ ꓔꓯ ꓠꓽ ꓟꓽ ꓠꓽ ꓩꓴ ꓡ꓿ ꓥ ꓪꓽ ꓟꓳ-ꓫꓲ ꓠꓬ ꓢꓲ ꓠ ꓪꓽ ꓚꓲ ꓗꓪ ꓐꓰ ꓙꓵꓽ ꓗ ꓞꓲ ꓘꓶꓽ ꓔꓯꓹ ꓡ꓿ ꓠꓬꓲꓸ ꓟꓲ ꓣꓳ ꓬꓰ-ꓢꓴ ꓙꓲ-ꓢꓴ ꓥ ꓟꓲ ꓖ-ꓡꓲ-ꓡꓲ ꓪꓽ ꓚꓲ ꓗꓪ ꓐꓰ ꓳꓸ ꓟ ꓠꓽ ꓞꓲ ꓘꓶꓽ ꓖꓶ ꓟꓽ ꓞꓲ ꓟꓽ ꓥ꓿ ꓟ-ꓕꓲ 5 ꓕꓱ ꓗꓪ ꓐꓰ 7 ꓕꓱ ꓖꓴ ꓡꓰ ꓗꓪ ꓛꓲ ꓶꓼ ꓘꓶꓽ ꓫꓱꓹ ꓘꓶꓽ ꓐꓯ ꓢꓲ ꓠꓲ ꓟꓸ ꓩꓴ ꓡ ꓓꓴ ꓟ ꓕꓲ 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 ꓘꓶꓽ ꓡꓰ ꓕꓲ ꓘꓶꓽ ꓪꓴꓸ ꓗꓪ ꓒꓵꓹ ꓓꓴ ꓟ ꓥꓳ꓿ ꓳꓸ ꓟ ꓣꓳ ꓛꓳ ꓠꓹ ꓟ ꓟꓳ-ꓫꓲ ꓠꓲ ꓢꓲ ꓠ ꓪꓽ ꓚꓲ ꓗꓪ ꓚꓳ ꓬꓲ-ꓢꓷ-ꓡꓰ ꓔꓯ ꓛꓳ ꓝꓸ ꓟ ꓡꓰ ꓐꓰ ꓬꓰ-ꓢꓴ ꓥ ꓟꓲ ꓟ-ꓕꓲ 5 ꓕꓱ 7 ꓕꓱ ꓟ ꓠꓽ ꓟꓸ ꓟꓲ ꓠꓲꓹ ꓟ ꓥꓳ꓿ ꓶꓼ ꓓꓳ ꓫꓱꓹ ꓓꓳ ꓬꓲ ꓠꓲꓹ ꓟ ꓟ ꓪꓴꓸ ꓗꓪ ꓕꓱ ꓞꓹ ꓥꓳ꓿ ꓳꓸ ꓟ ꓥꓳ ꓟ ꓳꓸ ꓟ ꓠꓽ ꓠꓲ ꓣꓳ ꓛꓳ ꓠꓹ ꓟ ꓟꓸ ꓟꓲ ꓐꓯ ꓖꓴ ꓐꓯ ꓖꓴ ꓟꓽ ꓓ ꓥ꓿ ꓔꓱꓹ ꓕꓲ ꓘꓴꓸ ꓟ ꓗꓪ ꓘꓶꓻ ꓟꓸ ꓔ ꓓꓴ ꓟ ꓥ ꓪ꓿ ꓡꓲ ꓘꓶꓻ ꓕꓲ ꓘꓶꓻ ꓟꓳ-ꓫꓲ ꓡꓰ ꓐꓰ ꓗꓹ ꓢꓴ ꓬꓰ-ꓢꓴ ꓡꓲ ꓘꓶꓽ ꓕꓲ ꓘꓶꓽ ꓗꓪ ꓠꓬ ꓟꓳ-ꓫꓲ ꓠꓬ ꓖꓶ ꓙ ꓟꓴˍ ꓟ ꓘꓷ-ꓠ ꓟꓵꓽ ꓗꓪ ꓧꓳꓽ ꓙ꓿ ꓓꓳ ꓙꓰ ꓢ ꓕꓱ ꓦꓰꓼ ꓝꓲꓸ ꓗꓪ ꓘꓷ-ꓠ ꓟꓵꓽ ꓕꓱ ꓟ ꓗꓪ ꓖꓶ ꓙ ꓟꓴˍ ꓟ ꓗꓪ ꓟꓵꓽ ꓙꓲˍ ꓟ ꓟꓵꓽ ꓐꓬꓽ ꓓꓳˍ ꓟ ꓐꓬꓽ ꓬꓲꓻ ꓙꓳˍ ꓟ ꓟꓵꓽ ꓮꓸ ꓚꓵ ꓓꓳˍ ꓟ ꓟꓵꓽ ꓗꓪ ꓖꓶ ꓙ ꓟꓴˍ ꓟ ꓟꓵꓽ ꓗꓪ ꓧꓳꓽ ꓙꓰ ꓢꓴ ꓟꓳ-ꓫꓲ ꓥ ꓪ꓿ ꓖꓳ ꓠꓬꓲ ꓬꓲ ꓠꓬ ꓕꓱ ꓡꓱ ꓧꓳꓽ ꓠꓽ ꓕꓱ ꓡꓱ ꓧꓳꓽ ꓡꓯꓼ ꓫꓵ ꓧꓳꓽ ꓠꓬꓲ ꓡꓯꓼ ꓫꓵ ꓟꓸ ꓡꓯꓼ ꓫꓵ ꓧꓳꓽ ꓠꓬꓲ ꓡꓯꓼ ꓫꓵ ꓟꓸ ꓓꓴ ꓟ ꓡꓲ ꓞꓲ ꓘꓳꓼ ꓖꓼ ꓡꓯꓼ ꓖꓼ ꓙꓵ ꓟꓸ ꓗꓷ ꓓꓴ ꓟ ꓥ ꓪ꓿ ꓠꓬꓲꓸ ꓟꓲ ꓢꓲ ꓒꓽ ꓬꓰ-ꓢꓴ ꓠꓬ ꓣꓳ ꓔꓯ ꓟꓴꓽ ꓗꓪ ꓙ ꓖꓴ ꓗꓪ ꓧꓳꓽ ꓢꓴ ꓥꓳ꓿ ꓟꓴꓽ ꓗꓪ ꓙ ꓖꓴ ꓗꓪ ꓧꓳꓽˍ ꓟ ꓑꓶꓸ ꓓꓴ ꓙ ꓖꓴ ꓖꓶ ꓬꓰ-ꓢꓴ ꓥꓳ ꓐꓰ ꓬꓳ-ꓦ 14 ꓕꓱ 6 ꓝꓲꓸ ꓗꓪ ꓐꓳˍ꓾ ꓗꓹ ꓘꓶꓽ ꓖꓶ ꓬꓰ-ꓢꓴ ꓥꓳ ꓐꓰ ꓬꓳ-ꓦ 10 ꓕꓱ 11 ꓝꓲꓸ ꓗꓪ ꓐꓳ ꓔ ꓪ꓿ ꓟ-ꓠ ꓑ ꓑꓹ ꓡꓰ ꓔ ꓪꓳ ꓫꓵꓽ ꓢꓯꓼ ꓟꓬ ꓑ ꓑ ꓢꓯꓼ ꓟꓬ ꓜꓽ ꓓꓴ ꓖꓶ ꓬꓰ-ꓢꓴ ꓥꓳ ꓐꓰ ꓕꓱ ꓡꓱ ꓟꓸ ꓢꓲ ꓠꓲ ꓡꓯꓼ ꓫꓵ ꓬꓰ-ꓢꓴ ꓡꓰ ꓠꓴ ꓪꓽ ꓮꓽ ꓟ ꓥꓪ ꓗꓸ ꓠꓯꓸ ꓛꓳ ꓢꓳ ꓢꓳ ꓬꓰ ꓠꓲꓹ ꓫꓸ ꓠꓬ ꓥꓪ ꓗꓸ ꓠꓯꓸ ꓛꓳ ꓢꓳ ꓡꓯ ꓐꓯ ꓢꓲ ꓠꓲ ꓕꓱ ꓡꓱ ꓮꓽ ꓟꓬꓹ ꓟꓸ ꓖꓶ ꓓꓴ ꓟ ꓥ ꓪ꓿ ꓟꓲ ꓠꓯ ꓕꓱ ꓟ ꓠꓯꓸ ꓗꓪ ꓔꓬ ꓕꓯ ꓬꓰ-ꓢꓴ ꓠꓬ ꓢ ꓘꓳꓼ ꓟꓽ ꓞꓲ ꓞꓲ ꓢꓯꓼ ꓕꓵꓼ ꓗꓷ ꓓꓴ ꓟ ꓥ ꓪ ꓐꓰ ꓢꓷ ꓪ ꓓꓻ ꓡꓳ꓿ ꓮꓽ ꓠꓱ ꓢꓴ ꓔꓯ ꓠꓬ ꓬꓲ-ꓢꓷ-ꓡꓰ ꓐꓴ ꓔꓯ ꓠꓬ ꓐꓬꓽ ꓓꓳˍ ꓟ ꓟꓵꓽ ꓟꓵꓽ ꓙꓲˍ ꓟ ꓟꓵꓽ ꓘꓷ-ꓠ ꓟꓵꓽ ꓖꓶ ꓙ ꓟꓴˍ ꓥ꓿ ꓮ ꓟꓶ ꓘꓴ ꓜꓲ ꓞꓳ ꓐꓴ ꓔꓯ ꓠꓬ ꓟꓴꓽ ꓗꓪ ꓬꓲ ꓫꓵꓽ ꓟꓲ ꓠꓯ ꓬꓲ ꓫꓵꓽ ꓟꓳꓸ ꓖꓶ ꓓꓴ 21 ꓕꓱ 1 ꓝꓲꓸ 3 ꓝꓲꓸ ꓠꓯꓸꓼ ꓗꓪ ꓟꓬ ꓐꓲ ꓟꓽ ꓓꓳ ꓟꓵꓽ ꓗꓹ ꓛꓲˍ ꓟ ꓟꓵꓽ ꓠꓲꓹ ꓘꓪꓽ ꓫꓵˍ ꓟ ꓟꓵꓽ ꓬꓲ ꓫꓵꓹ ꓙꓵꓽ ꓢꓲꓽ ꓘꓪꓽ ꓟꓽ ꓓꓰꓽˍ ꓟ ꓮ ꓣꓳ ꓮ ꓔꓲꓸ ꓟꓽ ꓐꓲ ꓜꓲꓼ ꓢꓲꓽ ꓐꓴ ꓐꓰ ꓐꓯ ꓓꓴ ꓟꓽ ꓙꓳˍ ꓟ ꓟꓵꓽ ꓥ ꓪ꓿ ꓮꓸ ꓫꓵ ꓪꓴꓸ ꓠꓬꓲ ꓥ ꓡ ꓟꓲ ꓠꓯ ꓕꓱ ꓟ ꓗꓪ ꓠꓬ ꓢꓲꓽ ꓘꓪꓽ ꓓꓰꓽˍ ꓟ ꓟꓽ ꓙꓳ꓾ ꓠꓲꓹ ꓘꓪꓽ ꓫꓵˍ ꓟ ꓟꓽ ꓙꓳ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓛꓲ ꓕꓽ ꓬꓰ-ꓢꓴ ꓒꓬꓱꓽ ꓶꓻ ꓡꓰ ꓕꓲ ꓫꓵꓽ ꓶꓻ ꓡꓰ ꓮꓽ ꓙꓵ ꓡꓱꓸꓼ ꓐꓲ ꓜꓲꓼ ꓡꓰˍ ꓟ ꓗꓴꓷꓼ ꓠꓯꓸꓼ ꓗꓪ ꓣꓳ ꓔꓯˍ ꓟꓲ ꓧꓳꓽ ꓙꓰˍ ꓥ꓿ ꓥ ꓪ ꓥꓪ ꓘꓶꓻ ꓕꓲ ꓘꓶꓽ ꓟꓳ-ꓫꓲ ꓡꓰ ꓐꓰ ꓗꓹ ꓢꓴ ꓬꓰ-ꓢꓴ ꓥꓪ ꓘꓶꓻ ꓕꓲ ꓘꓶꓽ ꓠꓬ ꓟꓴꓽ ꓗꓪ ꓗꓪ ꓐꓰ ꓟ-ꓠ ꓑ ꓑ ꓖꓶ ꓜꓽˍ ꓡꓳ ꓐꓰ ꓓꓳ ꓙꓰ 16 ꓕꓱ 16 ꓝꓲꓸ ꓗꓪ ꓐꓳ ꓔ ꓡꓳ꓿ ꓟ-ꓠ ꓑ ꓑ ꓖꓶ ꓢꓴ ꓠꓬ ꓐꓹ ꓐ ꓪꓴ-ꓢ ꓥ ꓡꓳ꓿ ꓖꓳ ꓡꓱ ꓥ ꓟꓲ ꓟꓳ-ꓫꓲ ꓡꓰ ꓧꓪꓽ ꓟ ꓑꓶꓸ ꓓꓴ ꓕꓱ ꓟ ꓕꓱ ꓡꓰ ꓜꓽ ꓕꓲ ꓣꓳ ꓟ ꓕꓲ ꓳꓹ ꓟꓵ ꓖꓳ ꓔꓯꓹ ꓡꓯ ꓐꓯ ꓗꓪ ꓛꓲ ꓛꓳꓽ ꓠꓬꓲ ꓟ ꓔꓯ ꓠꓯ ꓢꓲ ꓒꓽ ꓦꓬꓼ ꓠꓬꓲ ꓐꓱ ꓶ ꓟ ꓠꓽ ꓦꓬꓼ ꓠꓬꓲ ꓐꓱ ꓶ ꓟ ꓖꓳ ꓔ ꓛꓳꓽ ꓠꓬꓲ ꓔꓯ ꓠꓬ ꓟꓽ ꓞꓰꓻ ꓡ ꓟꓸ ꓢꓴ ꓟ ꓠꓬ ꓟꓳ-ꓫꓲ ꓥ ꓪ꓿ ꓖꓳ ꓠꓬꓲ ꓘꓷ-ꓠ ꓟꓵꓽ ꓗꓪ ꓛꓲ ꓠꓽ ꓟ ꓐꓱ ꓶ ꓠꓬ ꓟ-ꓠ ꓑ ꓑ ꓜꓽ ꓢꓲ ꓠꓲ ꓢꓯꓼ ꓙꓳ ꓙꓳˍ ꓡꓰ ꓙꓰ ꓢꓲ ꓠꓲ ꓖꓳ ꓡꓱ ꓤ ꓠꓲ ꓖꓳ ꓡꓱ ꓙꓰ ꓓ ꓟ ꓬꓲ ꓚꓱꓹ ꓥ ꓪ꓿ ꓟ-ꓠ ꓑ ꓑꓹ ꓜꓽˍ ꓟ ꓗꓪ ꓐꓰ ꓢꓲ ꓠꓲ ꓘꓷ-ꓠ ꓟꓵꓽ ꓗꓪ ꓙ ꓖꓴ ꓫꓱꓽ ꓐ ꓡ ꓛꓲ ꓐ ꓡ ꓕꓱ ꓟ ꓔꓯ ꓣꓳ ꓢꓷꓸ ꓠꓽ ꓔ ꓡꓳ꓿ ꓖꓳ ꓟ ꓡꓰ ꓐꓰ ꓬꓰ-ꓢꓴ ꓥ ꓟꓲ ꓬꓳ-ꓦ 6 ꓕꓱ 51 ꓝꓲꓸ ꓗꓪ ꓥꓪ ꓠꓽ ꓟꓴꓽ ꓗꓪ ꓗꓪ ꓐꓰ ꓞꓰꓻ ꓡ ꓟ ꓑ ꓑ ꓥ ꓡꓳ꓿ ꓥꓪ ꓔꓯ ꓜꓽ ꓢꓴ ꓠꓬ ꓕꓲ ꓞꓲꓼ ꓟꓽ ꓫꓵ ꓡ꓿ ꓮꓽ ꓠꓱ ꓟꓳꓻ ꓫꓵ ꓡꓰ ꓖꓶˍ ꓟ ꓟ-ꓠ ꓑ ꓑꓹ ꓜꓽ ꓢꓴ ꓠꓬ ꓫꓵꓻ ꓡ ꓥ꓿ ꓮ ꓟꓶ ꓥꓪ ꓡꓰ ꓖꓶˍ ꓟ ꓑ ꓑ ꓜꓽ ꓢꓴ ꓠꓽ ꓕꓲ ꓞꓲꓼ ꓕꓲ ꓑ ꓟꓽ ꓫꓵ ꓡ꓿ ꓥꓪ ꓖꓶ ꓠꓹ ꓟ ꓥꓪ ꓠꓬ ꓥꓪ ꓧꓪꓽ ꓠꓬ ꓥꓪ ꓧꓪꓽ ꓥ ꓡꓳ꓾ ꓥꓪ ꓫꓵꓽ ꓥ ꓡꓳ꓿ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓢꓴ ꓠꓬ ꓕꓲ ꓞꓲꓼ ꓕꓲ ꓑ ꓟ ꓢꓯꓼ ꓟꓬ ꓬꓲ ꓠꓯꓸꓼ ꓗꓪ ꓟꓽ ꓓꓯꓹ ꓐꓰ ꓕꓱ ꓡꓱ ꓐꓯ ꓩꓴ ꓡ ꓪ꓿ ꓮ ꓕꓯ ꓙꓽ ꓜꓲꓼ ꓟꓽ ꓗꓴꓸ ꓡꓰ ꓢꓲ ꓠꓲ ꓬꓲ ꓔꓯ ꓛꓳꓺ ꓢꓴ ꓕꓲ ꓜꓴꓻ ꓟ ꓥ ꓟꓲ ꓒꓯꓹ ꓕꓱ ꓟ ꓡ ꓬꓲ ꓧꓪꓽ ꓜꓽ ꓝꓲˍ ꓙꓳ꓾ ꓬꓲ ꓫꓵꓽ ꓓꓳ ꓝꓲˍ ꓙꓳ꓾ ꓕꓱ ꓟ ꓠꓲꓽ ꓥꓳꓽ ꓢꓲ ꓥꓳꓽ ꓥ꓿ ꓕꓱ ꓫꓵꓽ ꓔꓯ ꓖꓼ ꓙꓲꓽ ꓟꓽ ꓙꓳ꓾ ꓞꓳ ꓟꓯꓹ ꓥꓳꓽ ꓞꓳ ꓪꓴꓸ ꓥꓳꓽ ꓮꓽ ꓙꓵ ꓡ ꓬꓳ꓿ ꓬꓰ-ꓢꓴ ꓔꓯ ꓛꓳ ꓢꓳ ꓢꓴ ꓛꓳꓽ ꓒꓯꓹ ꓕꓲ ꓜꓴꓻ ꓟ ꓔꓯ ꓠ ꓠꓬꓲ ꓪ꓿ ꓠꓴ ꓪꓽ ꓡꓰ ꓡ ꓐꓯ ꓖꓶ ꓡ ꓬꓲ ꓓꓰꓽ ꓖ ꓥꓳ ꓡꓯ ꓐꓯ ꓪ꓿ ꓒꓲ-ꓕꓱ ꓬꓲꓼ ꓔꓴ ꓡ ꓢꓲ ꓐꓯˍ ꓥ ꓠꓴ ꓗꓪ ꓡ ꓬꓲ ꓢꓲ ꓕꓲ ꓞꓲꓼ ꓕꓲ ꓑ ꓟ ꓢꓯꓼ ꓟꓬ ꓠꓬ ꓠꓴ ꓔꓯ ꓡꓰ ꓙꓳˍ ꓡꓳ꓿ ꓠꓱꓸ ꓐꓯꓼ ꓗꓪ ꓧꓪ ꓬꓲ ꓢꓲ ꓐꓯ ꓓꓴ ꓟ ꓕꓱ ꓡꓱ ꓐꓯ ꓓꓴ ꓡ ꓓꓴ ꓟ ꓥ ꓪ꓿ ꓐꓯ ꓠꓲꓹ ꓫꓵˍ ꓟ ꓬꓰ-ꓢꓴ ꓬꓲ ꓧꓪꓽ ꓜꓽ ꓬꓲ ꓫꓵꓽ ꓓꓳ ꓐꓯˍ ꓟ ꓠꓬ ꓪꓴ-ꓢ ꓐꓯ ꓘꓶ ꓔꓯ ꓠ ꓡꓳꓹ ꓒꓵꓽ ꓛꓳ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶ ꓙꓳˍ ꓡꓳ꓿ ꓐꓯ ꓘꓶ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶ ꓠꓬ ꓙꓳˍ ꓟ ꓥ ꓕ ꓑꓳꓸ ꓔꓯ ꓚꓰꓼ ꓢꓴ ꓥ ꓙꓳ꓿ ꓬꓳ-ꓦ 1 ꓕꓱ 14 ꓝꓲꓸ ꓗꓪ ꓐꓯ ꓘꓶ ꓠꓬ ꓧꓪꓽ ꓖꓳ ꓓꓱ ꓒꓬꓱꓼ ꓡꓳ ꓐꓯ꓿ ꓪꓴ-ꓢ ꓐꓯ ꓘꓶ ꓠꓬ ꓬꓰ-ꓢꓴ꓾ ꓬꓰ-ꓢꓴ ꓠꓬ ꓧꓪꓽ ꓖꓳ ꓓꓱ ꓒꓬꓱꓼ ꓡ ꓢꓴ ꓪꓴ-ꓢ ꓐꓯ ꓘꓶ ꓥ ꓡꓳ꓿ ꓬꓰ-ꓢꓴ ꓧꓪꓽ ꓤ ꓬꓰ-ꓢꓴ ꓫꓵꓽ ꓓꓳ ꓐꓯˍ ꓟ ꓠꓬ ꓪꓴ-ꓢ ꓐꓯ ꓘꓶ ꓔꓯ ꓠ ꓠꓹ ꓢꓲ ꓠꓲ ꓒꓵꓽ ꓛꓳ ꓬꓰ ꓙꓰ ꓐꓯˍ ꓟ ꓥ ꓡꓳ꓿ ꓪꓴ-ꓢ ꓐꓯ ꓘꓶ ꓔꓯ ꓠ ꓡꓳꓹ ꓒꓵꓽ ꓛꓳˍ ꓕꓯ ꓪꓴ-ꓢ ꓐꓯ ꓘꓶ ꓜꓽ ꓓꓵꓽ ꓡꓰˍ ꓟ ꓥ ꓡꓳ꓿ ꓪꓴ-ꓢ ꓐꓯ ꓘꓶ ꓠꓬ ꓬꓰ-ꓢꓴ ꓪꓴꓸ ꓡꓰ ꓥ ꓟ ꓑꓶꓸ ꓓꓴ ꓕꓳ ꓟ ꓠꓬ ꓥꓪ ꓧꓪꓽ ꓜꓽ ꓥꓪ ꓫꓵꓽ ꓓꓳ ꓐꓯˍ ꓟ ꓠꓬ ꓐꓹ ꓐ ꓐꓯ ꓘꓶ ꓔꓯ ꓠ ꓡꓳꓹ ꓢꓲ ꓒꓵꓽ ꓛꓳ ꓬꓰ ꓐꓯˍ ꓟ ꓬꓲ ꓟꓸ ꓟꓲꓽ ꓥ ꓐꓷ ꓐꓰ ꓢꓷ ꓪ ꓓꓻ ꓡꓳ꓿ ꓥ ꓪ ꓛꓳ ꓟ ꓕꓲ ꓟ ꓟꓳ-ꓫꓲ ꓠꓬ ꓬꓲ-ꓢꓷ-ꓡꓰ ꓡ ꓞꓳ ꓐꓱ ꓶ ꓪꓴ-ꓢ ꓟꓲꓽ ꓙꓬ ꓗꓪ ꓫꓸ ꓕꓱ ꓖꓶ ꓬꓲꓼ ꓙ ꓔꓬ ꓥ ꓙꓳ꓿ ꓓꓳ ꓙꓰ 32 ꓕꓱ 11 ꓝꓲꓸ ꓗꓪ ꓟꓳ-ꓫꓲ ꓢꓲ-ꓠ ꓪꓽ ꓚꓲ ꓗꓪ 40 ꓠꓬꓲ ꓟꓶ ꓫꓵ ꓡꓰ ꓕꓯ ꓡꓯꓼ ꓠꓬꓲ ꓔꓵꓸ ꓓꓴ ꓮꓽ ꓙꓵ ꓡꓱꓸ ꓔꓯ ꓡ꓾ ꓫꓵꓻ ꓡꓯ ꓪꓴꓽ ꓮꓽ ꓙꓵ ꓡꓱꓸ ꓔꓯ ꓡ꓾ ꓠꓸ ꓑꓳ ꓜꓱꓼ ꓓꓴ ꓮꓽ ꓙꓵ ꓡꓱꓸ ꓔꓯ ꓡ ꓢꓲ ꓠꓲ ꓯ-ꓣꓷ ꓔꓯ ꓡꓯꓽ ꓘꓪ ꓩꓴ ꓡ ꓢꓲ ꓠꓲ ꓫꓵꓻ ꓠꓬꓲꓽ ꓕꓲ ꓟ ꓧꓳꓹ ꓓꓳ ꓡ ꓪ꓿ ꓬꓲ-ꓙꓲ ꓟꓵꓽ ꓗꓪ ꓐꓰ ꓧꓳꓽ ꓓꓳ ꓡ ꓢꓴ ꓬꓲꓼ ꓧꓳꓽ ꓧꓪꓽ ꓪꓴ-ꓢ ꓠꓬ ꓕꓱ ꓟ ꓥꓳ ꓐꓯ ꓢꓲ ꓠꓲ ꓮꓽ ꓙꓵ ꓪꓴꓸ ꓓꓵ ꓕꓵꓼ ꓠꓬ ꓪꓴ-ꓢ ꓠꓽ ꓠꓲꓹ ꓦꓶ ꓟꓬ ꓦꓶ ꓠꓲ ꓕꓲ ꓜꓴꓻ ꓟ ꓫꓬꓹ ꓫꓵ ꓢꓰꓼ ꓩꓴ ꓢꓲ ꓠꓲ ꓟꓳ-ꓫꓲ ꓠꓴ ꓔꓯ ꓢꓲ ꓠꓲ ꓠꓴ ꓞꓲꓼ ꓤ ꓡꓯꓼ ꓤ ꓗꓪ ꓐꓰ ꓗꓴꓷꓼ ꓕꓲ ꓟ ꓒꓬꓱꓼ ꓡ ꓝꓸ ꓥꓳ ꓐꓯꓳ꓿ ꓮ ꓠꓯ ꓟꓳ-ꓫꓲ ꓠꓲ ꓐꓯ ꓓꓴ ꓟ ꓪꓴ-ꓢꓺꓳ ꓠꓴ ꓕꓱ ꓡꓱ ꓬꓰ ꓥꓳ ꓐꓯ ꓠꓯ ꓬꓲ-ꓙꓲ ꓒ ꓐꓴ ꓓꓴ ꓟ ꓠꓲ ꓜꓲ ꓢꓰꓼ ꓡ ꓥꓳ꓿ ꓔꓲ ꓚꓳ ꓑꓸ ꓬꓲ ꓑ ꓫꓬꓼ ꓐꓴ ꓔꓯ ꓧꓳꓽ ꓓꓳ ꓙꓰˍ ꓟ ꓕꓱ ꓟ ꓠꓽ ꓟꓲ ꓓꓳꓽ ꓙꓳ ꓙꓳ ꓧꓳꓽ ꓓꓳ ꓙꓰˍ ꓖꓶ ꓙ ꓖꓴ ꓗꓪ ꓢꓰꓼ ꓩꓴ ꓖꓴ ꓪ ꓐꓯ ꓕꓽ ꓟꓲ ꓓꓳꓽ ꓖꓶ ꓮꓽ ꓙꓵ ꓒꓲ ꓖꓴ ꓪ꓿ ꓮ ꓡꓲ ꓟꓽ ꓬꓰ ꓪ ꓪꓴ-ꓢꓺꓳ ꓠꓲꓹ ꓞ ꓪꓴꓸ ꓔꓲ ꓕꓽ ꓬꓰ ꓖꓶ ꓢꓲ ꓠꓴ ꓕꓲ ꓠꓬ ꓔꓲ ꓢꓰꓼ ꓙꓳ ꓟꓶˍ ꓥꓳ ꓐꓯ ꓠꓬ ꓠꓴ ꓑ ꓫꓬꓼ ꓟꓲ ꓗꓪ ꓥꓪ ꓟꓲ ꓐꓳ ꓔ ꓓꓴ ꓟ ꓠꓲꓹ ꓞ ꓫꓵꓽ ꓩ ꓐꓯ ꓓꓴ ꓐꓯ ꓡ ꓪ꓿ ꓪꓴ-ꓢ ꓡꓰ ꓐꓯ ꓠꓬ ꓮꓽ ꓟ ꓥꓪ ꓔꓯ ꓛꓬ ꓡꓰ ꓠꓬ ꓖꓳ ꓕꓲ ꓣꓳ ꓟꓬ ꓕꓲ ꓥꓪ ꓫꓵꓻ ꓥꓳ ꓐꓯ ꓕꓯ ꓟꓳ-ꓫꓲ ꓡꓰ ꓕꓱ ꓡꓱ ꓖꓶ ꓣꓱꓽ ꓕꓱ ꓡꓱ ꓖꓶ ꓣꓱꓽ ꓕꓽ ꓪꓴ-ꓢ ꓖꓳ ꓫꓬꓹ ꓫꓬꓹ ꓖꓶ ꓟꓽ ꓟꓶ ꓝꓲ ꓪ ꓐꓯˍ ꓟ ꓣꓳ ꓢꓷꓹ ꓪ ꓓ ꓥ꓿ ꓪꓴꓸ ꓡꓰ ꓟꓳ-ꓫꓲ ꓠꓽ ꓠꓲ ꓬꓲ-ꓢꓷ-ꓡꓰ ꓐꓰ ꓪꓴ-ꓢ ꓠꓬꓲꓽ ꓗꓳ ꓚ ꓗꓪ ꓜꓯꓻ ꓙ ꓢꓴ ꓫꓸ ꓪ ꓜꓯꓻ ꓙ ꓢꓴ ꓧꓳꓹ ꓡꓰ ꓠ ꓜꓯꓻ ꓙ ꓢꓴ ꓥ ꓐꓷ ꓐꓰ ꓢꓷꓹ ꓪ ꓓ ꓡꓳ꓿ ꓖꓳ ꓟ ꓡꓰ ꓐꓰ ꓬꓰ-ꓢꓴ ꓥ ꓟꓲ 1 ꓣꓳ ꓦ ꓕꓳ ꓶ 2 ꓕꓱ 1 ꓝꓲ ꓗꓪ ꓟꓲ ꓠꓯ ꓞꓳ ꓤ ꓐꓰ ꓪꓴ-ꓢ ꓠꓬꓲꓽ ꓗꓳ ꓚ ꓗꓪ ꓜꓯꓻ ꓙ ꓢꓴ ꓜꓲꓽ ꓟꓴꓽ ꓥ ꓪ꓿ ꓖꓶ ꓬꓲꓼ ꓙ ꓢꓴ ꓫꓸ ꓕꓱ ꓙ ꓢꓴ ꓞꓳ ꓤ ꓕꓱ ꓟ ꓠꓬ ꓕꓱ ꓡꓱ ꓔ ꓚꓰꓼ ꓥ꓿ ꓟꓲ ꓠꓯ ꓗꓪ ꓥ ꓖꓶ ꓞꓳ ꓤ ꓒꓬꓱꓼ ꓠꓬꓲ ꓞꓹ ꓚꓵꓸ ꓓꓳ ꓕꓽ ꓕꓱ ꓡꓱ ꓔ꓾ ꓦꓰꓼ ꓟ ꓠꓹ ꓕꓽ ꓕꓱ ꓡꓱ ꓔ꓾ ꓪꓴꓸ ꓓꓵ ꓠꓹ ꓕꓽ ꓕꓱ ꓡꓱ ꓔ꓾ ꓕꓱ ꓡꓱ ꓔ ꓥ ꓕꓱ ꓡꓱ ꓔ ꓥ ꓐꓯ ꓟ ꓬꓲ ꓠꓲ ꓠꓬꓲ ꓗꓪ ꓪꓴ-ꓢ ꓔꓯ ꓥ ꓠꓽ ꓠꓲ ꓚꓵ ꓚꓵ ꓔꓳꓹ ꓜꓳꓽ ꓢꓴ ꓟ ꓥ ꓪ꓿ ꓪꓴꓸ ꓠꓬꓲ ꓐꓹ ꓐ ꓪꓴ-ꓢꓺꓳ ꓠꓲꓹ ꓟ ꓔꓯ ꓫꓵꓻ ꓖꓶ ꓢꓲ ꓕꓲ ꓣꓳ ꓟ ꓔꓯ ꓕꓲ ꓑꓹ ꓔꓯ ꓕꓽ ꓓꓶ ꓩꓴ ꓢꓲ ꓮ ꓔꓯ ꓤ ꓠꓲꓹ ꓟ ꓫꓵꓻ ꓜꓲ ꓖꓶ ꓬꓲꓼ ꓙ ꓢꓴ ꓪꓴ-ꓢ ꓟꓲꓽ ꓙꓬ ꓗꓪ ꓫꓸ ꓕꓱ ꓙ ꓢꓴ ꓬꓰ-ꓢꓴ ꓥ ꓪ ꓐꓰ ꓛꓳ ꓘꓶꓽ ꓕꓲ ꓪ ꓥ꓿ ꓫꓵꓻ ꓘꓶꓽ ꓕꓲ ꓘꓶꓽ ꓗꓪ ꓟꓳ-ꓫꓲ ꓠꓬ ꓠꓲ-ꓐꓳ ꓪꓽ ꓚꓲ ꓗꓪ ꓛꓲ ꓬꓲ-ꓢꓷ-ꓡꓰ ꓡ ꓞꓳ ꓔꓯ ꓧꓪ ꓡꓳ꓿ ꓙꓵꓽ ꓗ ꓐꓯ ꓟ 34 ꓕꓱ 1 ꓝꓲ ꓗꓪ ꓡꓳꓸ ꓠꓬ ꓕꓯ ꓠꓲ-ꓐꓳ ꓪꓽ ꓚꓲ ꓗꓪ ꓛꓲ ꓕꓯ ꓠꓲ-ꓐꓳ ꓪꓽ ꓚꓲ ꓓꓵ ꓗꓪ ꓕꓱ ꓡꓱ ꓙꓰ ꓦꓰꓼ ꓠꓬ ꓢꓲ ꓠꓲ ꓪꓴ-ꓢ ꓡꓰ ꓕꓱ ꓐꓶꓽ ꓓꓵꓽ ꓔꓯ ꓛꓱꓽ ꓠꓬ ꓟꓲ ꓠꓯ ꓔꓱꓹ ꓦꓲ ꓬꓲꓻ ꓡꓴꓽ ꓐꓱꓻ ꓗꓪ ꓥꓳ꓿ ꓐꓶꓽ ꓓꓳ ꓔꓯ ꓛꓱꓽ ꓠꓬ ꓙꓳ ꓬꓳ-ꓩ-ꓕꓲ-ꓢꓶ ꓠꓯ ꓬꓲꓼ ꓗꓪ ꓛꓲ ꓥꓳ꓾ ꓖꓳ ꓪꓴꓸ ꓕꓲ ꓗꓪ ꓥꓳ꓾ ꓖꓳ ꓟꓶꓸ ꓕꓲ ꓗꓪ ꓥꓳ ꓕꓱ ꓐꓯ ꓢꓲ ꓠꓲ ꓟꓳ-ꓫꓲ ꓠꓬ ꓢꓶꓽ ꓟ ꓔꓯ ꓮꓽ ꓙꓵ ꓟꓳ ꓞꓲ ꓢꓲ ꓠꓲ ꓪꓴ-ꓢ ꓡꓰ ꓠꓲꓹ ꓐꓳ ꓪꓽ ꓚꓲ ꓗꓪ ꓐꓰ ꓪꓴꓸ ꓗꓪ ꓚꓳ ꓠꓬ ꓠꓴ ꓙꓰ ꓟꓽ ꓓ ꓪ꓿ ꓪꓴꓸ ꓗꓪ ꓚꓬ ꓠꓴ ꓕꓱ ꓗꓪ ꓓꓶꓽˍ ꓓꓰꓽ ꓥꓳ ꓐꓯ ꓓꓴ ꓟ ꓪꓴꓸ ꓡꓰ ꓐꓯ ꓩꓴ ꓡ ꓪ꓿ ꓪꓴꓸ ꓗꓪ ꓚꓳ ꓠꓬ ꓟꓳ-ꓫꓲ ꓔꓯ ꓪꓴ-ꓢ ꓠꓲ ꓣꓴ ꓔꓯꓹ ꓙꓰ ꓢꓲ ꓠꓲ ꓬꓲ ꓧꓪꓽ ꓖꓳ ꓓꓱꓽ ꓟ ꓗꓪ ꓚꓬ ꓦ ꓡꓰ ꓟꓽ ꓢꓷ ꓗꓷ ꓓꓴ ꓟ ꓥ ꓪ꓿ ꓖꓳ ꓟ ꓐꓰ ꓕꓲ ꓡꓰ ꓬꓰ-ꓢꓴ ꓡꓰ ꓧꓳꓽˍ ꓟ ꓥ ꓟꓲ ꓮꓽ ꓛꓬ ꓪꓽ ꓚꓲ ꓗꓪ ꓛꓲ ꓣꓳ ꓔꓯ ꓧꓳꓽ ꓗꓷꓳ꓿ ꓝꓲ ꓓꓴ 1 ꓕꓱ 9 ꓝꓲꓸ 12 ꓝꓲꓸ ꓗꓪ ꓮꓽ ꓛꓬ ꓪꓽ ꓚꓲ ꓗꓪ ꓛꓲ ꓕꓯ ꓬꓲ ꓛꓳꓽ ꓒꓯꓹ ꓐꓴ ꓔꓯ ꓫꓸ ꓪ ꓟꓸ ꓔꓲꓸ ꓓꓴ ꓠ ꓔ ꓟ ꓮꓽ ꓙꓵ ꓟꓸ ꓔꓲꓸ ꓓꓴ ꓕꓯ ꓟꓴꓽ ꓗꓴꓸ ꓟ ꓡ ꓢꓲ ꓠꓲ ꓮꓽ ꓛꓬ ꓪꓽ ꓚꓲ ꓗꓪ ꓐꓰ ꓕꓱ ꓡꓱ ꓐꓰ ꓬꓰ-ꓢꓴ ꓔꓯ ꓬꓲ ꓪꓽ ꓟꓳꓻ ꓟꓳꓻ ꓡꓰ ꓓꓯ ꓙꓳ ꓛꓵꓽ ꓔꓯꓹ ꓙꓳ ꓕꓱ ꓡꓱ ꓛꓵꓽ ꓔꓯꓹ ꓙꓳ ꓟ ꓑꓶꓸ ꓓꓴ ꓬꓲ ꓪꓽ ꓠꓽ ꓮꓽ ꓟꓲ ꓫꓵꓻ ꓟꓲ ꓤꓲ ꓫꓵꓻ ꓤꓲ ꓢꓯꓸ ꓡ ꓓꓴ ꓟ ꓠꓬꓲꓸ ꓟꓲ ꓔꓬ ꓓꓰ ꓡ ꓛꓲ ꓐꓯ ꓤꓲ ꓠꓲ ꓕꓱ ꓡꓱ ꓗꓶꓸ ꓝꓲꓸ ꓘꓱꓹ ꓖꓪ ꓡꓰ ꓚꓬꓹ ꓟꓽ ꓠ ꓥ ꓓꓳꓻ ꓕꓽ ꓕꓲ ꓜꓴ ꓟꓽ ꓜꓳꓽ ꓪ ꓐꓯ ꓢꓲ ꓠꓲ ꓟꓴꓽ ꓗꓪ ꓝꓲ ꓓꓴ ꓠꓬꓲ ꓣꓳ ꓝꓲ ꓩꓴ ꓡ ꓢꓲ ꓠꓲ ꓠꓴ ꓪꓽ ꓫꓵꓽ ꓪꓴꓸ ꓠꓬꓲ ꓗ-ꓡꓲ-ꓡꓲ ꓢꓴ ꓮꓸ ꓫꓵ ꓪꓴꓸ ꓠꓬꓲ ꓕꓱ ꓡꓱ ꓡꓳꓸ ꓔꓬ ꓡ꓿ ꓠꓴ ꓪꓽ ꓢꓲ ꓒꓽ ꓓꓯ ꓙꓰˍ ꓟ ꓟꓳꓻˍ ꓟ ꓡꓰ ꓐꓰ ꓬꓲ ꓝꓮꓲ ꓡ ꓥꓳ꓿ ꓟꓽ ꓪꓴꓸ ꓡ ꓬꓰ ꓢꓲ ꓠꓲ ꓬꓲ ꓠꓲ ꓐꓯ ꓔ ꓟ ꓔꓯ ꓢꓲꓽ ꓫꓬ ꓟ ꓖꓶ ꓙ ꓟꓳˍ ꓟ ꓔꓯ ꓦꓴ ꓠꓬꓹ ꓙꓰ ꓐꓰ ꓐꓯˍ ꓟ ꓬꓲ ꓟꓸ ꓟꓲ ꓗꓪ ꓥ ꓪ꓿ ꓖꓳ ꓠꓬꓲ ꓟꓳ-ꓫꓲ ꓠꓬ ꓑ ꓛꓲ ꓟꓽ ꓧꓳꓽ ꓙ꓿ ꓬꓰ-ꓢꓴ ꓥ ꓟꓲ ꓟꓴꓽ ꓗꓪ ꓦꓲ ꓗꓪ ꓑ ꓛꓲ ꓟꓽ ꓧꓳꓽ ꓙ꓿ ꓕꓲ ꓕꓱ ꓙꓳ ꓛꓬ ꓦꓲ ꓡ ꓪ꓿ ꓮ ꓕꓯ ꓠꓬ ꓟꓳ-ꓫꓲ ꓠꓬ ꓬꓲ ꓛꓲ ꓠꓴ ꓠꓶꓽ ꓬꓲ ꓤ ꓣꓳ-ꓫꓴ ꓔꓯ ꓢꓲ ꓓꓴ ꓟ ꓥ ꓪ꓿ ꓙꓵꓽ ꓗ ꓐꓯ ꓟꓸ 31 ꓕꓱ 7 ꓝꓲꓸ 8 ꓝꓲꓸ ꓠꓯꓸꓼ ꓗꓪ ꓣꓳ-ꓫꓴ ꓔꓯ ꓙꓵꓽ ꓪ ꓖꓶ ꓢꓲ ꓡꓯꓼ ꓒꓯꓹ ꓚꓰꓹ ꓢꓲ ꓠꓲ ꓕꓱ ꓟ ꓠꓬꓲꓸ ꓟꓲ ꓓꓴ ꓗꓪ ꓚꓳꓸ ꓠꓽ ꓠꓲ ꓥꓪ ꓬꓲ ꓛꓲ ꓟ ꓠꓯ ꓣꓳ-ꓫꓴ ꓠꓲ ꓧꓳꓽ ꓡ ꓥꓳ꓿ ꓖꓶ ꓙ ꓟꓳˍ ꓟ ꓘꓶꓹ ꓠꓽ ꓟꓵꓽ ꓗꓪ ꓟꓵꓽ ꓐꓱꓻ ꓖꓶ ꓢꓴ ꓖꓶ ꓬꓲ ꓥꓳ꓾ ꓧꓳꓽ ꓛꓲ ꓖꓶ ꓢꓴ ꓖꓶ ꓬꓲ ꓥꓳ꓿ ꓥꓪ ꓔꓯ ꓠꓲ ꓪꓴ-ꓢ ꓡꓰ ꓕꓱ ꓗꓪ ꓓꓶꓽˍ ꓓꓰꓽ ꓬꓰ ꓝꓲ ꓡ ꓟ ꓑꓶꓸ ꓓꓴ ꓕꓱ ꓡꓯꓼ ꓥꓳ꓿ ꓥꓪ ꓬꓲ ꓛꓲ ꓟ ꓕꓱ ꓟ ꓥꓳ ꓐꓯ ꓠꓲ ꓟꓳ-ꓫꓲ ꓠꓬ ꓣꓳ-ꓫꓴ ꓔꓯ ꓟꓲꓽ ꓡꓯꓼ ꓙꓱ ꓓꓴ ꓟ ꓥ ꓪ꓿ ꓖꓳ ꓟ ꓡꓰ ꓐꓰ ꓬꓰ-ꓢꓴ ꓥ ꓟꓲ ꓬꓲ ꓬꓲ ꓛꓲ ꓢꓲꓽ ꓫꓬ ꓟ ꓔꓯ ꓡꓯꓼ ꓙꓱˍ ꓡꓳ꓿ ꓬꓳ-ꓦ 14 ꓕꓱ 16 ꓝꓲ ꓠꓯꓸꓼ ꓗꓪ ꓢꓲꓽ ꓫꓬ ꓟ ꓦ ꓥꓪ ꓬꓲ ꓛꓲ ꓟ ꓠꓬ ꓥꓪ ꓠꓬ ꓠꓴ ꓪꓽ ꓐꓱ ꓶ ꓐꓹ ꓐ ꓔꓬ ꓗꓪ ꓙꓰ ꓢꓲ ꓠꓲ ꓥꓪ ꓡꓰ ꓙꓽ ꓖꓶ ꓠ ꓔ ꓟ ꓙꓽ ꓖꓶ ꓬꓰ ꓥꓳ꓿ ꓠꓴ ꓪꓽ ꓐꓱ ꓶ ꓖꓶ ꓬꓲꓼ ꓙ ꓢꓴˍ ꓟꓲ ꓥꓪ ꓬꓰ ꓙ ꓥꓳ꓿ ꓖꓳ ꓡꓱ ꓥ ꓟꓲ ꓠꓴ ꓪꓽ ꓔꓯ ꓡꓯꓼ ꓕꓲ ꓧꓳꓽ ꓢꓴ ꓟ ꓠꓽ ꓠꓲ ꓪꓴ-ꓢ ꓡꓰ ꓝꓲ ꓪꓴ ꓡ ꓟ ꓢꓲꓽ ꓫꓬ ꓟ ꓦ ꓕꓱ ꓟ ꓥꓳ꓿ ꓖꓳ ꓠꓬꓲ ꓢꓲꓽ ꓫꓬ ꓟ ꓟꓽ ꓟꓶ ꓔ ꓑꓳꓸ ꓠꓬ ꓠꓴ ꓪꓽ ꓠꓬ ꓟꓽ ꓪꓴꓸ ꓔꓬ꓿ ꓮ ꓗꓪ ꓡꓰ ꓕꓽ ꓙꓰ ꓢꓲ ꓡꓲ ꓐꓰ ꓔꓬ꓿ ꓖꓳ ꓡꓱ ꓥ ꓟꓲ ꓢꓲꓽ ꓫꓬ ꓟ ꓠꓴ ꓪꓽ ꓔꓯ ꓬꓯꓼ ꓡ ꓕꓯ ꓠꓴ ꓪꓽ ꓠꓬ ꓪꓽ ꓠꓬꓲˍ ꓟ ꓟꓶ ꓢꓲ ꓠꓲ ꓙꓱ-ꓣꓴ-ꓢ-ꓡꓱ ꓗꓪ ꓐꓰ ꓪꓴꓸ ꓔꓴ ꓢꓲ ꓠꓲ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓛꓲ ꓝꓲ ꓟ ꓐꓯ ꓠꓴ ꓟꓸ ꓦꓲ ꓔ ꓓꓴ ꓟ ꓥ ꓪ꓿ ꓬꓳ-ꓦ 14 ꓕꓱ 16 ꓝꓲꓸ ꓗꓪ ꓥ ꓡꓳ꓿ ꓖꓳ ꓟ ꓡꓰ ꓐꓰ ꓕꓲ ꓡꓰ ꓟꓳ-ꓫꓲˍ ꓡꓰ ꓐꓰ ꓗꓹ ꓢꓴ ꓬꓰ-ꓢꓴ ꓗꓴꓸ ꓘꓶꓽ ꓕꓲ ꓘꓶꓽ ꓗꓪ ꓬꓳ-ꓫꓴ ꓠꓬ ꓖꓶ ꓙ ꓟꓴˍ ꓟ ꓟꓵꓽ ꓗꓪ ꓛꓲ ꓧꓳꓽ ꓛꓲ ꓕꓯ ꓬꓳ-ꓐꓲ-ꓠ ꓕꓲ ꓪꓳꓼ ꓢꓴ ꓔꓯ ꓕꓲ ꓟ ꓔꓯ ꓠꓶꓽ ꓕꓲ ꓪꓳꓼ ꓢꓴ ꓔꓯ ꓕꓲ ꓟ ꓕꓲ ꓜꓴꓻ ꓡꓰ ꓕꓲ ꓜꓴꓻ ꓕꓲ ꓪꓳꓼ ꓡꓰ ꓕꓲ ꓪꓳꓼ ꓢꓴ ꓔꓯ ꓟꓵꓽ ꓐꓱ ꓖꓶ ꓒ ꓟ ꓠꓬ ꓬꓳ-ꓫꓴ ꓥ ꓐꓷ ꓐꓰ ꓢꓷ ꓪ ꓓꓻˍ ꓡꓳ꓿ ꓘꓷ-ꓠ ꓟꓵꓽ ꓗꓪ ꓛꓲ ꓗꓪ ꓛꓲ ꓧꓳꓽ ꓙ ꓢꓴ ꓥ ꓐꓷ꓿ ꓖꓳ ꓟ ꓡꓰ ꓐꓰ ꓠꓬꓲꓸ ꓟꓲ ꓣꓳꓽ ꓔꓯ ꓥ ꓟꓲ ꓫꓴꓹ ꓣꓴˍ ꓟ ꓦꓬꓼ ꓠꓬꓲ ꓗꓪ ꓛꓲ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓢꓲꓽ ꓫꓬ ꓟ ꓠꓬ ꓠꓬꓲꓸ ꓖꓼ ꓬꓰ-ꓢꓴ ꓡꓰ ꓙꓽ ꓖꓶ ꓔ ꓟ ꓦꓲ ꓟ ꓗꓪ ꓗꓪ ꓛꓲ ꓗꓪ ꓛꓲ ꓣꓳ ꓔꓯ ꓧꓳꓽ ꓙ ꓢꓴ ꓟ ꓢꓲꓽ ꓫꓬ ꓟ ꓦ ꓥ꓿ ꓖꓳ ꓡꓱ ꓥ ꓟ ꓑꓶꓸ ꓓꓴ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓠꓴ ꓔꓯ ꓧꓳꓽ ꓢꓴ ꓥ꓿ ꓪꓴ-ꓢ ꓟꓲꓽ ꓙꓬ ꓗꓪ ꓠꓴ ꓐꓱ ꓪꓴ-ꓢ ꓤ ꓠꓱ ꓥꓳ ꓐꓯˍ ꓟ ꓙꓵꓽ ꓪ ꓔꓳꓹ ꓠꓷꓼ ꓓꓴ ꓔꓳꓹ ꓠꓷꓼ ꓦ ꓪ ꓫꓵꓽ ꓥ꓿ ꓖꓳ ꓠꓬꓲ ꓖꓳ ꓟ ꓠꓬ ꓔꓳꓹ ꓠꓷꓼ ꓓꓴ ꓠꓽ ꓮꓽ ꓘꓶꓸ ꓒꓵꓽ ꓥ꓿ ꓔꓳꓹ ꓠꓷꓼ ꓓꓴ ꓙꓳˍ ꓕꓽ ꓠꓽ ꓮ ꓗꓪ ꓡꓰ ꓙꓰ ꓓꓻˍ ꓟ ꓐꓰ ꓕꓲ ꓡꓰ ꓢꓲꓽ ꓫꓬ ꓟ ꓦ ꓠꓬ ꓪꓴ-ꓢ ꓗꓴꓷꓼ ꓗꓪ ꓛꓲ ꓠꓹ ꓟ ꓠꓬꓲꓸ ꓢꓲ ꓒꓽ ꓬꓰ-ꓢꓴ ꓡꓰ ꓙꓽ ꓖꓶ ꓔ ꓟ ꓬꓲ ꓟꓯꓸ ꓡꓰ ꓟ ꓐꓴ ꓐꓱ ꓔꓬ ꓖꓴ ꓙꓽ ꓖꓶ ꓔ ꓟ ꓦꓲ ꓗꓪ ꓗꓪ ꓧꓳꓽ ꓛꓲ ꓖꓶ ꓢꓴ ꓟ ꓠꓬ ꓬꓳ-ꓫꓴˍ ꓡꓰ ꓟ ꓠꓬ ꓢꓲꓽ ꓫꓬ ꓟ ꓦ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓳ-ꓫꓲˍ ꓡꓰ ꓐꓰ ꓗꓹ ꓢꓴ ꓕꓲ ꓣꓳ ꓓꓳ ꓡ ꓥꓳ ꓐꓯˍ ꓟ ꓬꓰ-ꓢꓴ ꓕꓱ ꓕꓲ ꓣꓳ ꓥ ꓪ꓿ ꓟꓲꓽ ꓕꓯꓽ ꓢꓲ ꓮ ꓡꓲ ꓟꓶ ꓟꓽ ꓙꓳˍ ꓕꓯ ꓬꓰ-ꓢꓴ ꓦꓵꓻ ꓑꓮꓲ ꓛꓲ ꓡ ꓟ ꓑꓶꓸ ꓓꓴ ꓟꓳ-ꓫꓲˍ ꓡꓰ ꓐꓰ ꓗꓹ ꓢꓴ ꓬꓰ-ꓢꓴ ꓣꓳ ꓐꓱ ꓦꓵꓻ ꓡ ꓟ ꓦꓬꓼ ꓠꓬꓲ ꓔꓯ ꓚꓲꓸ ꓟꓶ ꓠꓹ ꓟ ꓑꓮꓲ ꓦꓬꓼ ꓠꓬꓲˍ ꓟꓲ ꓛꓲ ꓡ ꓔꓬ ꓕꓯ ꓟꓳ-ꓫꓲˍ ꓡꓰ ꓐꓰ ꓗꓹ ꓢꓴ ꓬꓰ-ꓢꓴ ꓠꓬ ꓮ ꓡꓲ ꓔꓳꓸ ꓫꓵꓽ ꓥ꓿ ꓟꓳ-ꓫꓲ ꓠꓬ ꓬꓲ-ꓙꓲ ꓟꓵꓽ ꓗꓪ ꓮ ꓡꓲ ꓝꓲ ꓪꓴꓽ ꓗꓷ꓾ ꓩ-ꓣꓳ ꓟꓲꓽ ꓙꓬ ꓗꓪ ꓮ ꓡꓲ ꓔꓳꓹ ꓡꓯꓽ ꓘꓳˍ ꓡ꓿ ꓮꓽ ꓥ ꓠꓬ ꓩ-ꓣꓳ ꓠꓬ ꓢꓹ ꓓꓯꓼ ꓔꓯꓹ ꓔꓯ ꓬꓲ-ꓢꓷ-ꓡꓰ ꓐꓴ ꓔꓯ ꓮ ꓡꓲ ꓪꓴ-ꓢ ꓚꓱꓹ ꓟꓸ ꓖꓶˍ ꓡ꓿ ꓮ ꓡꓲ ꓐꓰ ꓖꓶ ꓙ ꓟꓸ ꓟ ꓟꓵꓽ ꓗꓪ ꓧꓳꓽ ꓙˍ ꓡ꓿ ꓟ-ꓠ ꓑ ꓑ ꓥ ꓠꓬ ꓖꓶ ꓬꓲꓼ ꓙ ꓢꓴ ꓠꓲ ꓐꓳꓽ ꓪꓽ ꓚꓲ ꓗꓪ ꓛꓲ ꓗꓷ ꓡꓰˍ ꓟ ꓬꓲ ꓫꓵꓽ ꓬꓲ ꓙꓲꓽ ꓗꓪ ꓐꓰ ꓮꓽ ꓠꓱ ꓗꓪ ꓟ ꓬꓰ-ꓢꓴ ꓡ ꓠꓹ ꓟ ꓬꓲ ꓶꓻ ꓥꓳꓽ ꓟꓳ-ꓫꓲ ꓗꓪ ꓐꓰ ꓣꓳ ꓔꓯ ꓟꓸ ꓖꓶ ꓡ ꓢꓲ ꓠꓲ ꓬꓲ ꓪꓴꓸ ꓠꓬ ꓬꓲ-ꓢꓷ-ꓡꓰ ꓔꓯ ꓠꓬ ꓟꓳ-ꓫꓲ ꓥ ꓡꓳ꓿ ꓖꓳ ꓡꓱ ꓥ ꓟꓲ ꓟꓳ-ꓫꓲ ꓠꓬ ꓶꓻ ꓥꓳꓽ ꓥ ꓢꓲ ꓠꓲ ꓬꓲ ꓑꓲꓹ ꓚꓵ ꓟ ꓠꓬ ꓬꓰ-ꓢꓴ ꓙꓲ-ꓢꓴ ꓥ ꓪ꓿ ꓬꓳ-ꓫꓴ ꓬꓲ ꓑꓲꓹ ꓚꓵ ꓟ ꓠꓬ ꓢꓲꓽ ꓫꓬ ꓟ ꓥ ꓪ꓿ ꓡꓯꓹ ꓟ ꓗꓪ ꓐꓰ ꓟꓳ-ꓫꓲˍ ꓡꓰ ꓐꓰ ꓗꓹ ꓢꓴ ꓬꓰ-ꓢꓴ ꓐꓯ ꓢꓲ ꓠꓲ ꓙꓻ ꓡꓯꓽ ꓘꓳˍ ꓕꓯ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴ ꓢꓯꓹ ꓠꓲ ꓐꓹ ꓐ ꓪꓴ-ꓢ ꓠꓴ ꓔꓯ ꓫꓸ ꓟꓯ ꓖꓴ ꓟꓽ ꓓ꓿ ꓮꓽ ꓠꓱ ꓗꓪ ꓟ ꓬꓰ-ꓢꓴ ꓙꓲ-ꓢꓴ ꓮ ꓡꓲ ꓡ ꓠ ꓗꓹ ꓟ ꓙ ꓖꓴ ꓮꓽ ꓙꓵ ꓗꓪ ꓠꓬ ꓬꓲ ꓶꓻ ꓥꓳꓽ ꓟ ꓠꓬ ꓟꓳ-ꓫꓲ ꓗꓪ ꓐꓰ ꓔꓶ ꓩꓴ ꓡ ꓢꓲ ꓬꓲ-ꓢꓷ-ꓡꓰ ꓡ ꓞꓳ ꓐꓴ ꓔꓯ ꓚꓳ ꓑꓸ ꓟꓵꓽ ꓗꓪ ꓐꓰ ꓧꓳꓽ ꓓꓯ ꓙꓰˍ ꓟ ꓡꓰ ꓐꓰ ꓥꓪ ꓠꓴꓽ ꓔꓯ ꓥ ꓟꓲ ꓬꓰ-ꓢꓴ ꓙꓲ-ꓢꓴ ꓟꓲ ꓠꓯ ꓗꓪ ꓡꓻˍ ꓟ ꓗꓪ ꓐꓰ ꓠꓲꓽ ꓪ ꓔꓲ ꓚꓳ ꓑꓸ ꓬꓰ ꓔꓬ ꓟ ꓗꓪ ꓐꓰ ꓪꓴ-ꓢ ꓜꓽ ꓚꓵ ꓒꓬꓱꓼ ꓡ ꓠꓹ ꓟ ꓧꓳꓽ ꓓꓯ ꓡ ꓢꓴ ꓠꓬ ꓬꓰ-ꓢꓴ ꓥ ꓐꓷ ꓐꓯ ꓢꓲ ꓠꓲ ꓟꓸ ꓟꓲ ꓕꓱ ꓡꓱ ꓙ ꓡꓯꓽ ꓘꓳ ꓗꓸ ꓕꓯ ꓮ ꓡꓲ ꓕꓲ ꓝꓲꓸ ꓗꓪ ꓥ ꓟꓲ ꓕꓽ ꓟꓲ ꓡꓰ ꓝꓲ ꓒꓵꓽˍ ꓟ ꓡꓰ ꓐꓰ ꓚꓵꓸ ꓔ ꓢꓲ ꓠꓲ ꓢꓯꓸ ꓔꓬ ꓔ ꓑꓳꓸ ꓢꓲ ꓒꓽ ꓠꓬ ꓥꓪ ꓠꓴꓽ ꓔꓯ ꓚꓬꓴ ꓢꓴ ꓥꓳ꓾ ꓥꓪ ꓠꓴꓽ ꓔꓯ ꓧꓳꓽ ꓢꓴ ꓥꓳ꓿ ꓬꓰ-ꓢꓴ ꓬꓲ ꓛꓲ ꓟ ꓠꓬ ꓠꓬꓲꓸ ꓟꓲ ꓘꓴ ꓜꓲ ꓞꓳ ꓦꓬꓼ ꓠꓬꓲ ꓗꓪ ꓠꓬ ꓪꓴ-ꓢ ꓬꓲ ꓦ ꓢꓲꓽ ꓫꓬ ꓟ ꓠꓲ ꓧꓳꓽ ꓔꓬ ꓐꓷ꓾ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓝꓲ ꓐꓯ ꓓꓽ ꓟꓸ ꓠ ꓢꓴ ꓪꓴ-ꓢ ꓤ ꓠꓱ ꓬꓰ ꓐ ꓡ ꓠꓹ ꓟ ꓮꓽ ꓙꓵ ꓢꓴ ꓔꓯ ꓢꓯꓼ ꓪꓽ ꓧꓳꓽ ꓖꓶ ꓡꓯ ꓫꓸ ꓟꓳ꓿ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ